প্রত্যেককে United Forum of All Adivasi Organization-এর পক্ষ থেকে হুল জোহার। সাথে সাথে আদিবাসী ভূমিজ সমাজের পক্ষ থেকেও হুল জোহার। আমরা আজকে সমবেত হয়েছি মূলত সারা রাজ্য ধরে যেভাবে ফেক এসটি প্রকৃত আদিবাসীদের সাংবিধানিক অধিকারকে কেড়ে নিচ্ছে, যে সমস্ত সাংবিধানিক অধিকারগুলো এ রাজ্যের এনলিস্টেড 40টি সম্প্রদায়, সেই সম্প্রদায়ের বাইরেও বেশ কিছু ঠকবাজ, বেশ কিছু ধুরন্ধর, বেশ কিছু চালাক শ্রেণীর মানুষ, যারা অর্থের বিনিময়ে হয় প্রশাসনকে প্রলোভন দেখিয়ে যারা জাতিগত শংসাপত্র আদায় করে নিয়ে প্রকৃত আদিবাসীদের যে সাংবিধানিক অধিকার সেটাতে হস্তক্ষেপ, সেটাকে চুরি করা হচ্ছে। এ রাজ্যে কয়েক লক্ষ এই ধরনের ফেক আদিবাসী, যারা সাংবিধানিক অধিকারের সুবলে সাংবিধানিক সুবিধা ভোগ করছে, আর প্রকৃত আদিবাসী ঘরের সন্তান সন্ততিরা, তারা তাদের সাথে প্রতিযোগিতায় টিকতে না পেরে সাংবিধানিক অধিকারের সেই সুযোগ থেকে বঞ্চিত হচ্ছে। আজকে এ রাজ্যে এই যে একটা প্রশাসনিক ষড়যন্ত্র বলেই আমরা জানাচ্ছি, প্রশাসনিক ষড়যন্ত্র না থাকলে এই ধরনের কোনো একটা সম্প্রদায়, কোনো একটা জাতি অন্য কোনো জাতির সাথে জুড়ে গিয়ে নিজেকে আদিবাসী শংসাপত্র কখনোই নিতে পারে না। যে সমস্ত প্রশাসনিক আধিকারিক এই আদিবাসীদের দপ্তরের লাইভ ᱠᱟᱹᱴᱤᱡ ᱠᱚᱨᱟᱣ ᱧᱚᱜ ᱠᱟᱜ ᱠᱟᱱᱟ, ᱞᱟᱭᱤᱵᱷ᱾ তাদের কি ন্যূনতম আইডিয়া আছে, ন্যূনতম ধারণা আছে যে তারা প্রকৃত আদিবাসীদেরকে সেই সাংবিধানিক অধিকার বলে জাতিগত শংসাপত্র প্রদান করছে? ᱛᱚᱵᱚᱱ ᱧᱮᱞ ᱠᱟᱛᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱛᱮᱦᱮᱧ ᱫᱚ 6 ᱟᱜᱚᱥᱴ, ᱠᱚᱞᱞᱟᱱᱤ ᱮᱥᱰᱤᱳ ᱚᱯᱷᱤᱥ ᱜᱷᱮᱨᱟᱣ ᱨᱮᱱᱟᱜ ᱢᱟᱦᱟ ᱴᱷᱟᱹᱣᱠᱟᱹ ᱞᱮᱱᱟ᱾ ᱟᱹᱰᱤ ᱫᱤᱱ ᱨᱮ ᱯᱟᱞᱮ ᱨᱤᱞᱥ ᱠᱚᱨᱮ, ᱥᱚᱨᱴ ᱠᱚᱨᱮ ᱵᱚᱱ ᱧᱟᱢ ᱟᱠᱟᱫ ᱜᱮᱭᱟ᱾ ᱟᱫᱚ ᱚᱱᱟ ᱨᱮᱜᱮ ᱞᱮ ᱦᱮᱡ ᱟᱠᱟᱱᱟ᱾ ᱟᱨ ᱱᱟᱥᱮᱱᱟᱜ ᱠᱟᱹᱴᱤᱡ ᱟᱱᱟᱴ ᱱᱚᱝᱠᱟ ᱜᱚᱫ ᱮᱱᱟ, 11ᱴᱟ, 11:30, 12ᱴᱟ ᱠᱚ ᱥᱮᱱ ᱫᱟᱜ ᱡᱟᱹᱯᱩᱫ, ᱟᱹᱰᱤ ᱡᱳᱨᱮ ᱫᱟᱜ ᱠᱮᱜᱼᱟ ᱟᱨ ᱚᱱᱟ ᱫᱟᱜ ᱛᱮ ᱠᱟᱹᱴᱤᱡ ᱛᱟᱞᱟᱝ ᱦᱚᱲ ᱠᱚ ᱫᱷᱚᱠᱚᱡ ᱜᱚᱫ ᱮᱱᱟ᱾ ᱮᱱᱛᱮ ᱨᱮᱦᱚᱸ ᱵᱟᱝ ᱵᱟᱝ ᱛᱮ ᱦᱚᱲ ᱵᱚᱱ ᱧᱮᱞ ᱫᱟᱲᱮᱭᱟᱜ ᱠᱟᱱᱟ, ᱡᱟᱦᱟᱸ ᱛᱤᱱᱟᱹᱜ ᱠᱚ ᱥᱮᱴᱮᱨ ᱟᱠᱟᱱᱟ᱾ ᱫᱟᱜ ᱢᱚᱴᱟᱢᱩᱴᱤ ᱜᱷᱚᱱᱴᱟ ᱠᱷᱟᱱᱮᱠ ᱟᱹᱰᱤ ᱡᱚᱵᱚᱨᱫᱚᱥᱛ ᱧᱚᱜ ᱮ ᱫᱟᱜ ᱠᱮᱜᱼᱟ᱾ ᱟᱫᱚ ᱡᱟᱠ ᱜᱮ ᱡᱟᱦᱟᱸ ᱠᱟᱱ ᱜᱮ, ᱮᱱᱛᱮ ᱨᱮᱦᱚᱸ ᱡᱟᱦᱟᱸᱭ ᱠᱚ ᱥᱟᱺᱜᱤᱧ ᱠᱚᱛᱮ ᱠᱷᱚᱱᱟᱜ ᱠᱚ ᱦᱮᱡ ᱞᱮᱱᱟ, ᱵᱟᱥ ᱠᱚᱛᱮ, ᱴᱨᱟᱠ ᱠᱚᱛᱮ, 407 ᱠᱚᱛᱮ, ᱯᱟᱨᱥᱚᱱᱟᱞ ᱜᱟᱹᱰᱤ ᱠᱚᱛᱮ ᱠᱚ ᱦᱮᱡ ᱞᱮᱱᱟ᱾ ᱟᱫᱚ ᱱᱚᱰᱮ ᱦᱮᱡ ᱟᱠᱟᱱᱟ ᱟᱨ ᱡᱟᱠ ᱜᱮ ᱚᱸᱰᱮ ᱜᱟᱞᱚᱪ ᱪᱟᱞᱟᱜ ᱠᱟᱱᱟ ᱟᱨ ᱰᱮᱯᱩᱴᱮᱥᱚᱱ ᱡᱟᱦᱟᱸ ᱛᱤᱱᱟᱹᱜ ᱠᱚ ᱵᱚᱞᱚᱱ ᱠᱟᱱᱟ, ᱚᱱᱟ ᱠᱚ ᱚᱱᱛᱮ ᱯᱨᱚᱥᱮᱥ ᱪᱟᱞᱟᱜ ᱠᱟᱱᱟ᱾ ᱟᱫᱚ ᱱᱟᱥᱮᱱᱟᱜ ᱜᱮ ᱵᱟᱲᱟᱭ ᱦᱚᱪᱚ ᱞᱟᱹᱜᱤᱫ ᱛᱮ ᱥᱟᱱᱟᱢ ᱠᱚ ᱚᱱᱟᱜᱤᱧ ᱩᱫᱩᱜ ᱟᱵᱚᱱ ᱠᱟᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱦᱳᱭ, ᱟᱫᱚ ᱱᱚᱣᱟ ᱞᱟᱭᱤᱵᱷ ᱛᱟᱞᱟᱛᱮ ᱡᱩᱫᱤ ᱡᱟᱦᱟᱸᱭ ᱠᱚ ᱥᱩᱨ ᱥᱩᱯᱩᱨ ᱢᱮᱱᱟᱜ ᱵᱚᱱᱟ, ᱚᱲᱟᱜ ᱠᱚᱨᱮ ᱜᱮ ᱢᱮᱱᱟᱜ ᱵᱚᱱ ᱠᱷᱟᱱ, ᱦᱮᱡ ᱠᱟᱛᱮ ᱟᱨᱦᱚᱸ ᱥᱟᱸᱜᱮ ᱧᱚᱜ ᱵᱚᱱ ᱡᱟᱣᱨᱟᱜ ᱢᱟ, ᱚᱱᱟᱜᱮ ᱟᱸᱥ ᱛᱟᱦᱮᱱ ᱠᱟᱱᱟ᱾ ᱪᱮᱫᱟᱜ ᱥᱮ ᱱᱚᱣᱟ ᱥᱩᱨ ᱥᱩᱯᱩᱨ ᱡᱟᱦᱟᱸᱭ ᱢᱮᱱᱟᱜ ᱵᱚᱱᱟ, ᱟᱹᱰᱤ ᱦᱚᱲ ᱜᱮᱵᱚᱱ ᱦᱮᱡ ᱞᱮᱱᱠᱷᱟᱱ ᱱᱚᱰᱮᱱᱟᱜ ᱜᱮᱫᱟᱨᱤᱝ ᱟᱞᱟᱜᱽ ᱜᱮ ᱧᱮᱞᱚᱜᱼᱟ, ᱟᱞᱟᱜᱽ ᱜᱮ ᱞᱮᱵᱮᱞ ᱨᱮ ᱵᱩᱡᱷᱟᱹᱜᱼᱟ᱾ ᱟᱨ ᱚᱱᱟ ᱡᱤᱱᱤᱥ ᱜᱮ ᱟᱸᱥ ᱛᱟᱦᱮᱱ ᱠᱟᱱᱟ, ᱱᱮᱦᱚᱨ ᱛᱟᱦᱮᱱ ᱠᱟᱱᱟ᱾ ᱛᱟᱞᱟᱛᱮ ᱢᱟ ᱮᱱᱠᱷᱟᱱ ᱠᱷᱩᱵ ᱞᱚᱢᱵᱟ ᱞᱟᱭᱤᱵᱷ ᱫᱚ ᱵᱟᱹᱧ ᱠᱚᱨᱟᱣᱟ, ᱚᱸᱰᱮᱱᱟᱜ ᱠᱟᱹᱢᱤ ᱦᱚᱨᱟ ᱟᱨᱦᱚᱸ ᱮᱴᱟᱜ ᱠᱚ ᱢᱮᱱᱟᱜᱼᱟ, ᱚᱱᱟ ᱠᱚ ᱞᱟᱦᱟ ᱤᱫᱤ ᱦᱩᱭᱩᱜᱼᱟ᱾ ᱢᱟ ᱮᱱᱠᱷᱟᱱ ᱱᱚᱰᱮ ᱜᱤᱧ ᱢᱩᱪᱟᱹᱫᱮᱫ ᱛᱟᱵᱚᱱᱟ᱾